ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓮ ꓪꓴꓽ ꓬꓰ ꓡꓲ ꓢꓴ ꓢꓰꓼ ꓗꓪ ꓐꓰ ꓠꓬꓲꓸ ꓠꓬꓲ ꓟ ꓓꓳꓽ ꓓꓰ ꓐꓯ ꓐꓴ ꓩꓴ ꓡ ꓥꓳ꓿ ꓓꓳꓽ ꓫꓵꓽ ꓕꓲ ꓬꓰ ꓖꓳ ꓗꓪ ꓙꓲ ꓙꓲ ꓡ ꓡ ꓫꓸ ꓓꓴ ꓓꓳꓹ ꓜꓳꓽˍ ꓟ ꓓꓳꓽ꓿ ꓓꓳꓽ ꓫꓵꓽ ꓠꓬꓲꓽ ICJ ꓗꓪ ꓫꓵꓽ ꓪꓴ ꓠꓹ ꓟ ꓟꓬ ꓟ ꓢꓲ ꓓꓴ ꓐꓴ ꓠꓲ ꓔ ꓡ ꓗꓪ ꓙꓲˍ ꓟ ꓓꓳꓽ꓿ ꓓꓳꓽ ꓫꓵꓽ ꓕꓲ ꓬꓰ ꓖꓳ ꓗꓪ ꓙꓲ ꓙꓲ ꓡ ꓡ ꓫꓸ ꓓꓴ ꓙꓳˍ ꓟ ꓓꓳꓽ꓿ ꓬꓰ ꓖꓳ ꓗꓪ ꓟꓬꓱꓽ ꓬꓰ ꓢꓴ ꓑ ꓫꓬꓼ ꓐꓴ ꓡꓳꓹ ꓬꓰˍ ꓟ 2022 ꓘꓳꓼ 7 ꓦ ꓟ 22 ꓠꓬꓲ ꓗꓪ YBS ꓐꓹ ꓢꓶꓽ ꓟꓳ ꓓꓳ ꓮꓽ ꓟꓬꓹ ꓖꓯ ꓢꓲ ꓗꓴ ꓡꓲ ꓠꓬꓲ ꓦꓲ ꓗꓪ ꓠꓲꓹ ꓞ ꓡ ꓙꓰ ꓟꓽ ꓓ ꓗꓷ ꓡꓰꓳ꓿ ꓐꓹ ꓢꓲ ꓔꓴ ꓗꓪ ꓢꓲ ꓔꓬ ꓢꓴ ꓐꓴ ꓬꓲ ꓟꓶꓽ ꓗꓪ ꓑꓬ ꓞꓳ ꓠ ꓙꓲ ꓟꓳ ꓓꓳ ꓐꓴ ꓡꓰ ꓙꓲ ꓧꓳꓽ ꓙꓽ ꓗꓷꓳ꓿ ꓗꓴꓷꓼ ꓗꓪ ꓤ ꓚ ꓤ ꓓꓴ ꓮꓸ ꓔꓳꓸ ꓐꓱ ꓪꓴꓽ ꓐꓰ ꓙꓲ ꓙꓲ ꓡ ꓡ ꓟꓳ ꓓꓳ ꓐꓱ ꓖꓯ ꓢꓲ ꓧꓪ ꓫꓸ ꓔꓬ ꓡꓳ꓿ ꓬꓰ ꓖꓳ ꓑ ꓫꓬꓼ ꓐꓴ ꓐꓱ ꓡꓳꓹ ꓬꓰˍ ꓟ ꓥꓪ ꓠꓬꓲ ꓟꓶꓽ ꓘꓶꓽ ꓠꓬ ꓙꓲ ꓙꓲ ꓡ ꓡ ꓮꓽ ꓘꓶꓸ ꓫꓸ ꓓꓴ ꓙꓳˍ ꓟ ꓟꓶꓽ ꓘꓶꓽ ꓗꓷ ꓡꓰꓳ ꓐꓰ ꓓꓲ ꓡꓲ ꓢꓴ ꓕꓯꓸ ꓢꓲ ꓗꓪ ꓐꓳ ꓦ ꓡꓳ꓿ ꓓꓳꓽ ꓫꓵꓽ ꓠꓬꓲꓽ ICJ ꓗꓪ ꓫꓵꓽ ꓪꓴ ꓠꓹ ꓟ ꓟꓬ ꓟ ꓢꓲ ꓓꓴ ꓐꓴ ꓠꓲ ꓔ ꓡ ꓗꓪ ꓙꓲ ꓔꓬ ꓟ ꓓꓳꓽ꓿ ICJ ꓗꓪ ꓟꓬ ꓟ ꓔꓯ ꓗ ꓐꓲ ꓬꓯꓼ ꓗꓴꓷꓼ ꓡꓰ ꓐꓯ ꓟꓴ ꓩꓴ ꓡ ꓜꓲꓽ ꓟꓽ ꓙꓳ ꓐꓰ ꓢꓲ ꓟꓬ ꓟ ꓗꓪ ꓐꓰ ꓔꓳ ꓘꓶꓽ ꓕꓱ ꓔ ꓟ ꓔꓯ ICJ ꓐꓯ ꓟꓴ ꓘꓶꓽ ꓖꓳ ꓗꓪ ꓐꓰ ꓬꓲ ꓧꓶꓸ ꓟꓽ ꓢꓪꓽ ꓖꓶ ꓐꓰ 2022 ꓘꓳꓼ 7 ꓦ ꓟ 22 ꓠꓬꓲ ꓟꓬ ꓟ ꓙꓲ ꓟꓶꓽ ꓘꓶꓽ ꓦꓰꓼ ꓙꓵꓹ ꓕꓯ ꓐꓯ ꓟꓴ ꓘꓶꓽ ꓩꓴ ꓡ ꓡꓳ꓿ ꓐꓯ ꓟꓴ ꓘꓶꓽ ꓢꓴ ꓚꓳ ꓓꓳ ꓠꓴ ꓩꓴ ꓡꓰ ꓫꓵꓸ ꓘꓶꓽ ꓕꓳ ꓶ ꓵ ꓔ ꓟ ꓗꓳ ꓟ ꓐꓴ ꓓꓴ ꓣꓳ ꓦꓲ ꓙ ꓔꓯ ꓞꓳ ꓞꓲ ꓒ ꓞꓲ ꓫꓵꓻ ꓪꓴ ꓔꓯ ꓡꓯꓼ ꓫꓵ ꓡꓯꓼ ꓫꓵ ꓕꓱ ꓤ ꓙꓰ ꓓꓴ ꓗꓷ ꓡꓰꓳ ꓐꓰ ꓢꓷ ꓪ ꓡꓳ꓿ ꓫꓵꓸ ꓘꓶꓽ ꓖꓳ ꓗꓪ ꓠꓬꓲ ꓙꓴ ꓗꓪ ꓐꓰ ꓠ ꓠꓹ ꓡ ꓢꓴ ꓐꓴ ICJ ꓫꓵꓸ ꓘꓶꓽ ꓖꓳ ꓠꓬ ꓠꓯ ꓔ ꓡ ꓗꓴꓷꓼ ꓕꓲ ꓦꓬꓼ ꓡꓳ ꓒꓱ ꓗꓪ ꓬꓲ ꓔꓬ ꓟ ꓥ ꓡꓳ꓿ ICJ ꓗꓪ ꓟ ꓫꓵꓸ ꓘꓶꓽ ꓢꓴ ꓐꓴ ꓟꓬ ꓟ ꓡꓰ ꓬꓲ ꓔꓯ ꓐꓯ ꓟꓴ ꓩꓴ ꓡ ꓙꓲ ꓟꓽ ꓙꓳ ꓐꓯ ꓔ ꓥ ꓟꓲ ꓬꓲ ꓧꓶꓸ ꓟꓽ ꓢꓪꓽ ꓖꓶ ꓡ ꓟ ꓑꓶꓸ ꓓꓴ ꓮ ꓤ ꓕꓲ ꓢ ꓫꓵꓽ ꓪꓴꓽ ꓔꓳꓹ ꓡꓯꓽ ꓘꓳ ꓠꓽ ꓗꓷ ꓡꓰꓳ ꓐꓰ ꓓꓲ ꓡꓲ ꓢꓴ ꓕꓯꓸ ꓢꓲ ꓗꓪ ꓐꓳ ꓦ ꓡꓳ꓿ ꓛꓳꓽ ꓢꓴ ꓠꓻ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓥꓪ ꓠꓬ ꓮꓲ-ꓡꓲ-ꓢ-ꓐꓯ ꓔꓴ ꓟ ꓢꓰ ꓥ ꓡꓳ꓿